ꓧꓪꓹ ꓠꓬꓲ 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 ꓓꓳꓽ ꓙꓳ ꓢꓴ ꓐꓴ ꓚꓴ ꓔꓯ ꓐꓯ ꓟꓸ ꓖꓶˍ ꓟ ꓙꓴ ꓗꓪ ꓠꓲꓹ ꓐꓴ ꓙꓲ ꓢꓲ ꓟꓸ ꓟꓲ ꓔꓯ ꓟꓳꓼ ꓐꓯ ꓟꓴ ꓖꓶ ꓩꓴ ꓡ ꓥꓳ꓿ ꓬꓲ ꓠꓬ ꓶꓻ ꓥꓳ ꓫꓱꓹ ꓥꓳ ꓙ ꓢꓴ ꓟꓸ ꓒ ꓥ ꓢꓲ ꓢꓯꓼ ꓖꓶ ꓘꓶꓽ ꓫꓸ ꓕꓱ ꓢꓴ ꓕꓲ ꓣꓳˍ ꓟꓲ ꓥ ꓡꓳ꓿ ꓬꓲ ꓔꓯ 12 ꓦ ꓟ 4 ꓠꓬꓲ 1982 ꓠꓬꓲ ꓘꓳꓼ ꓕꓯ ꓮꓳ-ꓢꓴ-ꓣꓲ-ꓡꓬ ꓗꓪ ꓟꓯꓻ-ꓐꓳ ꓗꓪ ꓦꓵꓻ ꓔ ꓡꓳ꓿ ꓬꓲ ꓐꓹ ꓐ ꓟꓬꓱꓽ ꓠꓬ ꓐꓳ-ꓣꓲ-ꓢ ꓪꓴ-ꓚꓲ-ꓛꓲ ꓥ ꓢꓲ ꓬꓲ ꓟꓹ ꓟ ꓟꓬꓱꓽ ꓠꓬ ꓓꓯ-ꓫꓵ-ꓗ ꓪꓴ-ꓚꓲ-ꓛꓲ ꓥ ꓡꓳ꓿ ꓔꓱꓸ ꓐꓯꓼ ꓮꓽ ꓙꓵ ꓔꓬ ꓢ ꓟꓲ ꓬꓲ ꓠꓬ ꓦꓵꓻ ꓕꓯ ꓡꓰ ꓮꓳ-ꓔꓳ-ꓢꓳ-ꓟꓷ ꓣꓲ-ꓢꓯꓸ-ꓢꓲ ꓔꓯ-ꓕ-ꓮ-ꓟꓲ-ꓡꓲ-ꓬ ꓐꓰ ꓐꓯ ꓟ ꓔꓯ-ꓕ-ꓮ-ꓟꓲ-ꓡꓲ-ꓬ ꓢꓲ-ꓓꓳ-ꓟ ꓠꓽ 12 ꓠꓬꓲꓽ ꓠꓬꓲ ꓡꓰ ꓙꓳˍ ꓟ ꓗꓪ ꓐꓰ ꓗꓳꓸ ꓖꓶ ꓠꓬ ꓬꓲ ꓛꓲ ꓒꓯꓹ ꓡꓯꓼ ꓒꓯꓹ ꓡꓲ ꓐꓽ ꓡꓱꓸ ꓟꓽ ꓙꓳ ꓟ ꓠꓻ ꓐꓰ ꓕꓲ ꓪꓽ ꓦꓵꓽ ꓡ ꓗꓳ꓿ ꓛꓲ ꓒꓯꓹ ꓡꓯꓼ ꓒꓯꓹ ꓟꓽ ꓙꓳ ꓟ ꓫꓱꓽ ꓪꓴ ꓠꓬ ꓤ ꓠꓱ ꓤ ꓐꓰ ꓬꓲ ꓕꓲ ꓦꓲ ꓢꓴ ꓐꓴ ꓐꓱ ꓶ ꓓꓽ ꓪꓴꓸ ꓕꓯ ꓮꓽ ꓘꓶꓸ ꓬꓲꓼ ꓫꓸ ꓓꓴ ꓥ ꓡꓳ꓿ ꓬꓲ IQ ꓠꓬ ꓠꓱꓸ ꓐꓯꓼ ꓤ ꓠꓱ ꓤ ꓡꓰ ꓐꓰ ꓗꓹ ꓟꓲ ꓬꓲ ꓠꓬ ꓠꓱꓸ ꓐꓯꓼ ꓤ ꓠꓱ ꓤ ꓐꓴ ꓔꓬ ꓟ ꓢꓳ ꓦꓲ ꓗꓪ ꓢꓳ ꓪ ꓟꓽ ꓓ꓿ ꓬꓲ ꓠꓬ ꓬꓲ 12 ꓐꓴ ꓔꓯ ꓣꓱꓽ ꓢꓲ ꓕꓳ ꓶ ꓐꓳˍ ꓟ ꓘꓳ-ꓑꓬꓴ-ꓔ ꓗꓪ ꓕꓳ ꓶ ꓲ ꓟ ꓗꓽ ꓠꓯꓸ ꓟ ꓐꓰ ꓟꓶꓽ ꓜꓲ ꓞꓳꓹ ꓟ ꓐꓴ ꓔꓯ ꓮꓽ ꓤ ꓮꓽ ꓤ ꓬꓲꓼ ꓢꓳ ꓗꓷꓳ꓿ ꓬꓲ ꓠꓬ ꓮꓳ-ꓢꓴ-ꓣꓲ-ꓡꓬ ꓗꓪ ꓘꓴꓲ-ꓢ-ꓡꓯ ꓗꓪ ꓟ ꓣꓯꓸ ꓘꓳ ꓟꓵꓽ ꓢꓳ ꓦꓲ ꓓꓽ ꓟ ꓗꓪ ꓐꓰ ꓢꓷꓸ ꓠꓲꓹ ꓔꓯ ꓚ ꓢꓲ ꓢꓳ ꓣꓴ ꓗꓷꓳ꓿ ꓬꓲ ꓠꓬ ꓞꓳ ꓤ ꓔꓯ ꓣꓱꓽ ꓚ ꓟ ꓟꓬꓱꓽ ꓬꓰˍ ꓟ ꓢꓳ ꓤ ꓐꓴ ꓜꓴꓻ ꓗꓪ ꓟꓲ ꓔ ꓬꓰ ꓗꓷꓳ꓿ ꓠꓲꓸ 17 ꓘꓳꓼ ꓙꓳ ꓡ ꓕꓯ ꓬꓲ ꓠꓬ ꓪꓽ ꓘꓴ ꓦꓲ ꓗꓪ ꓫꓸ ꓕꓱ ꓪꓴꓽ ꓓꓴˍ ꓡꓳ꓿ ꓬꓲ ꓠꓬ ꓘꓴꓲ-ꓢ-ꓡꓯ ꓡꓳ ꓒꓱ ꓗꓪ ꓟ ꓖꓣꓲ-ꓩꓲ ꓬꓴ-ꓠꓲ-ꓪꓴ-ꓢꓲ-ꓔꓲ ꓗꓪ ꓐꓰ Specializing in Financial Planning and Accountancy ꓙꓳ ꓞꓳ ꓟꓶ ꓗꓷꓳ꓿ ꓞꓳ ꓤ ꓟꓲꓽ ꓙꓬ ꓗꓪ ꓫꓸ ꓕꓱ ꓢꓴ ꓕꓲ ꓣꓳ ꓥ ꓟ ꓕꓲ ꓡꓰ ꓬꓲ ꓠꓬ ꓟꓬꓽ ꓠꓬꓲ ꓕꓳ ꓶ ꓢꓳ ꓔꓬ ꓟ ꓤ ꓠꓱ ꓤ ꓞꓳ ꓡꓱ ꓞꓳ ꓡꓯꓸ ꓐꓴ ꓐꓰ ꓠꓬꓲ ꓬꓲ ꓔꓬ ꓢꓴ ꓐꓴ ꓐꓱ ꓶ ꓢꓯꓼ ꓖꓶ ꓫꓸ ꓕꓱ ꓗꓷˍ ꓡꓳ꓿ ꓖꓳ ꓟ ꓡꓰ ꓟꓽ ꓞꓲ ꓬꓲ ꓠꓬ ꓟꓵꓽ ꓗꓳꓸ ꓓꓴ ꓓꓴ ꓗꓪ ꓟ ꓘꓴ ꓜꓲ ꓞꓳ ꓪꓽ ꓘꓴ ꓦꓲ ꓗꓪ ꓟꓲ ꓫꓸ ꓕꓱ ꓗꓷˍ ꓡꓳ꓿ ꓮ ꓡꓲꓳ ꓐꓯ ꓠꓬ ꓬꓲ ꓠꓬ ꓬꓰ-ꓢꓴ ꓙꓲ-ꓢꓴ ꓤ ꓠꓱ ꓥ ꓟ ꓢꓲ ꓤ ꓐꓴ ꓔꓯ ꓠꓲꓹ ꓠꓵˍ ꓟ ꓕꓲ ꓡꓰ ꓐꓰ ꓬꓰ-ꓢꓴ ꓥ ꓟꓲ ꓬꓲ ꓔꓯ ꓠꓲꓹ ꓠꓵˍ ꓡꓳ ꓐꓰ ꓙꓵꓽ ꓔ ꓟ ꓪꓴꓸ ꓠꓬꓲ ꓥ ꓡꓳ꓿ ꓬꓲ ꓟꓬꓱꓽ ꓣꓱꓽˍ ꓟ ꓗꓪ ꓟꓵꓽ ꓕꓯ ꓗꓳꓸ ꓕꓯ ꓗꓪ ꓟ ꓗꓴꓷꓼ ꓞꓳ ꓞꓲ ꓗꓴꓷꓼ ꓟꓽ ꓞꓲ ꓗꓪ ꓙꓰ ꓖꓶ ꓢꓲ ꓡ ꓞꓳ ꓬꓲ ꓦꓬꓼ ꓫꓬꓹ ꓟꓽ ꓞꓲ ꓐꓰ ꓜꓲꓽ ꓡꓯꓽ ꓘꓳ ꓗꓷꓳ꓿ 2005 ꓘꓳꓼ ꓕꓯ ꓬꓲ ꓠꓬ ꓘ-ꓡꓲ-ꓩꓳ-ꓠꓲ-ꓬ ꓡꓳ ꓒꓱ ꓮ-ꓖꓳ-ꓣ ꓦꓲ-ꓢ ꓗꓪ Life Without Limbs ꓞꓳ ꓒꓯꓹ ꓡꓯꓼ ꓒꓯꓹ ꓟꓽ ꓚꓳ ꓟ ꓤꓶꓻ ꓐꓰ ꓠꓬꓲ ꓔ ꓟ NGO ꓕꓲ ꓟ ꓔꓯ ꓫꓬꓹ ꓔꓶ ꓗꓷꓳ꓿ ꓖꓳ ꓕꓲ ꓘꓳꓼ ꓗꓪ ꓡꓰ ꓠꓲꓸ ꓠꓬ Life's Greater Purpose ꓐꓯ ꓟ ꓢꓯꓸ ꓐꓱ DVD ꓫꓬꓹ ꓗꓷꓳ꓿ ꓢꓯꓸ ꓐꓱ ꓗꓳ ꓟ ꓠꓬ ꓬꓲ ꓠꓬ ꓬꓲ ꓤꓶꓻ ꓗꓪ ꓮ ꓡꓲ ꓢꓳ ꓣꓴ ꓗꓷ ꓟ ꓬꓲ ꓤ ꓠꓱ ꓤ ꓤꓶꓻ ꓔꓯ ꓟꓸ ꓖꓶ ꓔ ꓟ ꓢꓯꓸ ꓐꓱ ꓥ ꓡꓳ꓿ 2008 ꓘꓳꓼ 3 ꓦ ꓕꓯ ꓠꓲꓸ ꓠꓬ ꓐꓳ ꓘꓬꓴ-ꓟꓲ-ꓢ ꓡꓰ ꓠ ꓠꓬꓲˍ ꓟ ꓲ-ꓕ-ꓪꓴ ꓐꓱ ꓶ ꓬꓴ-ꓠꓯ-ꓔꓯ ꓢꓲ-ꓔꓯ ꓗꓪ ꓟꓸ ꓖꓶˍ ꓟ 2020 ꓔꓯ-ꓡꓲ-ꓪꓲ-ꓫꓵꓽ ꓢꓲ-ꓣꓲ ꓗꓪ ꓐꓽ ꓗꓷꓳ꓿ 2009 ꓘꓳꓼ ꓕꓯ ꓠꓲꓸ ꓠꓬ ꓙꓳ-ꓫꓴ-ꓮ ꓪꓯꓼ-ꓙꓬ ꓡꓰ ꓢꓯꓸ ꓐꓱ ꓓꓶꓽˍ ꓟ The Butterfly Circus ꓢꓯꓸ ꓐꓱ ꓗꓪ ꓐꓽ ꓗꓷꓳ꓿ ꓢꓯꓸ ꓐꓱ ꓗꓳ ꓟ ꓗꓪ ꓠꓬ ꓢꓯꓸ ꓐꓱ ꓔꓯ ꓟꓳꓸ ꓟꓬꓱ ꓓꓳꓽ ꓙꓳ ꓢꓴ ꓯ-ꓓ-ꓪꓽ-ꓓꓳ ꓩ-ꓣꓷ-ꓢꓲ-ꓔꓲ ꓐꓰ ꓮ-ꓟꓯ-ꓣꓲ-ꓗꓷ ꓓꓳ ꓙꓳ ꓢꓴ ꓐꓴ ꓡꓰ ꓐꓽ ꓢꓲ ꓔꓶ ꓔ ꓟ ꓥ ꓡꓳ꓿ 2010 ꓘꓳꓼ ꓕꓯ ꓠꓲꓸ ꓠꓬ Life Without Limits: Inspiration for a Ridiculously Good Life ꓐꓯ ꓟ ꓕꓳ ꓶ ꓔꓯ ꓐꓴ ꓗꓷꓳ꓿ ꓖꓳ ꓟ ꓡꓰ ꓟꓽ ꓞꓲ ꓬꓲ ꓠꓬ Biography of a Determined Man of Faith ꓐꓰ ꓟꓬꓱꓽ ꓓ ꓟ ꓢꓯꓸ ꓐꓱ DVD ꓔꓯ ꓟꓲ ꓫꓬꓹ ꓗꓷꓳ꓿ ꓠꓲꓸ ꓠꓬ 2011 ꓘꓳꓼ ꓕꓯ ꓬꓲ ꓠꓬ ꓕꓲ ꓘꓳꓼ ꓕꓲ ꓧꓪ ꓢꓲ-ꓜ-ꓡꓯ ꓗꓪ ꓬꓰˍ ꓟ ꓜꓲꓽ ꓓꓴ ꓗꓪ ꓟꓲ ꓫꓸ ꓕꓴ ꓗꓷꓳ꓿ 2008 ꓘꓳꓼ ꓕꓯ ꓬꓲ ꓠꓬ ꓓ-ꓡ-ꓢ ꓒ ꓕꓲ ꓗꓪ ꓙꓳˍ ꓟ ꓕꓯ-ꓢꓯ ꓟꓯ-ꓗꓲ-ꓠꓲ ꓗꓪ ꓗꓽ ꓠꓹ ꓬꓲ ꓟꓲ-ꓬ-ꓦ-ꓣ ꓐꓰ ꓟꓬꓱꓽ ꓓ ꓟ ꓤ ꓟꓶ ꓤ ꓐꓰ ꓜꓲ ꓡꓯꓽ ꓘꓳ ꓖꓶ ꓢꓲ ꓬꓲ ꓪꓽ ꓐꓴ ꓠꓬ 2012 ꓘꓳꓼ 2 ꓦ 12 ꓠꓬꓲ ꓕꓯ ꓡꓯꓼ ꓒꓯꓹ ꓚ ꓗꓷꓳ꓿ ꓬꓲ ꓪꓽ ꓐꓴ ꓔꓯ ꓤ ꓠꓱ ꓡꓲ ꓣꓴ ꓙꓳ ꓢꓲ ꓬꓲ ꓪꓽ ꓕꓲ ꓦꓲ ꓢꓴ ꓐꓴ ꓠꓬ ꓘ-ꓡꓲ-ꓩꓳ-ꓠꓲ-ꓬ ꓖꓴ ꓟꓶ ꓗꓪ ꓔꓬ ꓡꓳ꓿ ꓬꓲ ꓐꓯ ꓔ ꓟ ꓐꓯ ꓘꓶ ꓠꓬ ꓠꓴ ꓟꓽ ꓙꓲ ꓐꓰ ꓓꓵꓽ ꓙꓽ ꓔ ꓟ ꓠꓬ ꓗꓷ ꓟꓽ ꓥ ꓡꓳ꓿ ꓠꓴ ꓮꓸ ꓫꓵ ꓔꓯ ꓟꓲ ꓟꓽ ꓒꓵꓽ ꓐꓰ ꓓꓵꓽ ꓙꓽ ꓔ ꓟ ꓟꓲ ꓗꓷ ꓟꓽ ꓕꓲ ꓫꓵ ꓥꓳ꓿ ꓠꓽ ꓠꓹ ꓘꓳ ꓣꓴ ꓢꓴ ꓮꓽ ꓙꓵ ꓔꓯ ꓮꓽ ꓘꓶꓸ ꓫꓸ ꓟꓳ ꓪ꓿ ꓝꓮꓲ ꓕꓲ ꓠꓽ ꓗꓪ ꓟꓲ ꓚ ꓢꓲ ꓡꓯꓼ ꓫꓵ ꓠꓽ ꓠꓹ ꓓꓴ ꓬꓲ ꓡꓯ꓿